Hi Hemanta Ningombam senior journalist pa thuseina chi pen hi kan sei ding hin. Tina video vang asao asao hin. Hinla a point hoi lai lai, ahilou le a point ikhat lai lai bou kala hitan a video vang hi kan koi so, kan a full chana vang kan koi lou ding hin na. A full chana kan koi lou ding hin, chomcha bou kan koi ding hin ama thuseina hi. Chuban le, lai a hi, a thusei ho chu, a video hi na vet chai ting leu. Ipi pi asei am, ipi pi chu ikhat am ti chu nahon jong nana mu jong, nana mu kha mai thei, mu jong, nana mu kha lou mai thei, hijeh chun chu thu chu ana kihoulim u tiuvin, ipi le video hi ana ve pai u tiuvin, chuteng le ikihoulim khom pai diu ha. ꯇꯧꯔꯤꯁꯤꯗꯤ ꯀꯃꯥꯏꯅ ꯃꯨꯠꯇꯣꯏꯅꯣ ꯍꯥꯏꯔꯀꯥꯟꯗ ꯕꯣꯝ ꯑꯃ ꯇꯥꯔꯒ ꯑꯩꯈꯣꯏ ꯄꯨꯂꯞ ꯁꯤꯔꯒ ꯃꯨꯠꯀꯗꯕ ꯅꯠꯇꯦ꯫ ꯁꯤꯁꯇꯦꯝꯅ ꯃꯨꯠꯇꯣꯏꯅꯤꯀꯣ꯫ ꯃꯤꯁꯤꯡ ꯌꯥꯝꯃꯛꯏꯁꯦ ꯁꯨꯝ ꯇꯞꯅ ꯇꯞꯅ ꯁꯨꯝ ꯃꯥꯡꯁꯤꯜꯂꯛꯑꯕ, ꯑꯇꯣꯞꯄ ꯐꯨꯔꯨꯞꯅ ꯁꯨꯝ ꯃꯁꯤꯡꯗꯨ ꯁꯨꯝ ꯍꯦꯟꯒꯠꯂꯒꯗꯤ ꯑꯩꯈꯣꯏ ꯃꯨꯠꯂꯦꯗꯅ, ꯁꯤ ꯃꯨꯠꯇꯣꯏꯅꯤ꯫ ꯃꯩꯇꯩꯅ ꯃꯁꯤꯡ ꯍꯟꯊꯔꯛꯄꯒꯤ ꯃꯔꯨꯑꯣꯏꯕ ꯃꯔꯝ, ꯑꯉꯥꯡ ꯌꯥꯝꯅ ꯄꯣꯛꯇꯕꯁꯦ, ꯃꯁꯤꯅ ꯃꯔꯝ ꯑꯣꯏꯔꯒ ꯑꯩꯈꯣꯏꯒꯤ ꯃꯩꯇꯩꯒꯤ ꯃꯁꯤꯡ ꯍꯟꯊꯔꯛꯄꯅꯤ꯫ ꯌꯥꯏꯀꯣ ꯃꯌꯥꯝ? ꯃꯁꯤꯡ ꯍꯟꯊꯔꯛꯄꯁꯤꯅ ꯀꯔꯤ ꯀꯔꯤ ꯁꯣꯛꯂꯛꯀꯦꯗꯣ ꯑꯩ ꯑꯃꯨꯛ ꯍꯥꯏꯔꯛꯀꯦ, ꯑꯩ ꯑꯃꯨꯛ ꯍꯥꯏꯖꯔꯒꯦꯀꯣ꯫ ꯃꯩꯇꯩꯅ ꯃꯁꯤꯡ ꯍꯟꯊꯔꯛꯑꯀꯥꯟꯗ ꯑꯩꯈꯣꯏꯁꯦ ꯍꯤꯡꯈꯤꯗ꯭ꯔꯥ ꯍꯤꯡꯉꯣꯏꯗ꯭ꯔꯥ? ꯃꯩꯇꯩꯁꯦ ꯀꯩꯗꯧꯉꯩꯐꯥꯎ ꯍꯤꯡꯗꯣꯏꯅꯣꯁꯦ ꯃꯌꯥꯝ ꯑꯝꯇ ꯋꯥꯈꯜ ꯇꯧꯕꯤꯔꯣꯕ꯫ ꯑꯩ ꯍꯥꯏꯖꯔꯛꯀꯦ꯫ ꯃꯩꯇꯩꯁꯦ ꯃꯨꯠꯇꯧꯔꯕꯅꯤꯀꯣ, ꯀꯨꯏꯔꯔꯣꯏ꯫ ꯂꯥꯟꯗꯤ ꯇꯣꯛꯈ꯭ꯔꯣ, ꯂꯥꯟꯁꯦ ꯇꯣꯛꯈ꯭ꯔꯣꯕꯀꯣ꯫ ꯃꯩꯇꯩꯁꯦ ꯂꯣꯅ ꯌꯥꯕ ꯃꯑꯣꯡꯗ ꯃꯨꯠꯂꯗꯕꯅꯤ꯫ ꯃꯨꯠꯄ ꯍꯥꯏꯁꯦ ꯃꯌꯥꯝ ꯌꯦꯡꯕꯤꯔꯣ, ꯑꯩꯈꯣꯏꯅ ꯃꯨꯠꯇꯣꯏꯁꯤꯗꯤ ꯀꯃꯥꯏꯅ ꯃꯨꯠꯇꯣꯏꯅꯣ ꯍꯥꯏꯔꯀꯥꯟꯗ ꯕꯣꯝ ꯑꯃ ꯇꯥꯔꯒ ꯑꯩꯈꯣꯏ ꯄꯨꯂꯞ ꯁꯤꯔꯒ ꯃꯨꯠꯀꯗꯕ ꯅꯠꯇꯦ꯫ ꯁꯤꯁꯇꯦꯝꯅ ꯃꯨꯠꯇꯣꯏꯅꯤꯀꯣ꯫ ꯃꯤꯁꯤꯡ ꯌꯥꯝꯃꯛꯏꯁꯦ ꯁꯨꯝ ꯇꯞꯅ ꯇꯞꯅ ꯁꯨꯝ ꯃꯥꯡꯁꯤꯜꯂꯛꯑꯕ, ꯑꯇꯣꯞꯄ ꯐꯨꯔꯨꯞꯅ ꯁꯨꯝ ꯃꯁꯤꯡꯗꯨ ꯁꯨꯝ ꯍꯦꯟꯒꯠꯂꯒꯗꯤ ꯑꯩꯈꯣꯏ ꯃꯨꯠꯂꯦꯗꯅ, ꯁꯤ ꯃꯨꯠꯇꯣꯏꯅꯤ꯫ ꯑꯗꯨꯅ ꯀꯃꯥꯏꯅ ꯃꯨꯠꯇꯣꯏꯅꯣ ꯍꯥꯏꯀꯥꯟꯗ, ꯃꯩꯇꯩꯅ ꯍꯧꯖꯤꯛ ꯃꯄꯥꯡꯒꯜ ꯀꯜꯂꯤ ꯀꯜꯂꯤ ꯂꯧꯔꯤꯁꯤ ꯀꯔꯤꯒꯤꯅꯣ? ꯄꯥꯡꯒꯜ ꯀꯜꯂꯤ ꯂꯧꯔꯤꯁꯤ ꯀꯔꯤꯒꯤꯅꯣ? ꯄꯣꯂꯤꯇꯤꯀꯦꯜ ꯄꯋꯥꯔꯁꯦ ꯃꯩꯇꯩꯗ ꯂꯩ꯫ ꯑꯩꯈꯣꯏꯒꯤ ꯃꯅꯤꯄꯨꯔꯒꯤ ꯄꯣꯂꯤꯇꯤꯀꯦꯜ ꯄꯋꯥꯔ ꯃꯩꯇꯩꯗ ꯂꯩ꯫ ꯀꯃꯥꯏꯅ ꯂꯩ? MLA 60ꯒꯤ ꯃꯅꯨꯡꯗ 40ꯁꯦ ꯃꯩꯇꯩꯅ ꯑꯣꯏꯕꯅꯤꯅ, ꯑꯩꯈꯣꯏꯅ ꯂꯧꯕ ꯋꯥꯔꯦꯞꯁꯦ ꯉꯁꯥꯏꯒꯤ ꯑꯇꯣꯞꯄ ꯆꯤꯡꯒꯤ MLA ꯃꯌꯥꯝꯁꯤꯡꯗꯨꯅ ꯏꯟꯗꯕ ꯉꯝꯗꯦꯕꯀꯣ꯫ ꯑꯗꯨꯒ ꯃꯩꯇꯩꯅ ꯃꯁꯤꯡ ꯁꯨꯝ ꯁꯣꯟꯊꯔꯛꯑꯀꯥꯟꯗ ꯀꯩꯗꯧꯔꯦ? ꯆꯤꯡꯃꯤꯁꯤꯡꯅ ꯂꯧꯈꯤꯕ ꯋꯥꯔꯦꯞꯇꯣ ꯃꯩꯇꯩꯅ ꯏꯟꯗꯕ ꯌꯥꯔꯛꯑꯣꯏꯕ꯫ ꯃꯗꯨꯗꯅꯤꯀꯣ ꯑꯩꯈꯣꯏꯅ ꯃꯩꯇꯩ ꯃꯨꯠꯇꯣꯔꯦꯅ ꯍꯥꯏꯔꯤꯁꯦ꯫ ꯑꯗꯨꯅꯤ꯫ ꯀꯟꯕ ꯀꯅꯥꯝꯇꯅ ꯉꯝꯃꯣꯏ꯫ ꯑꯩꯅ ꯀꯟꯕ ꯉꯝꯃꯣꯏ, ꯑꯔꯥꯝꯕꯥꯏ ꯇꯦꯡꯒꯣꯜꯅ ꯀꯟꯕ ꯉꯝꯃꯣꯏ꯫ ꯑꯩ ꯉꯁꯤ ꯂꯥꯎꯊꯣꯛꯆꯔꯝꯃꯤꯁꯤꯅꯤꯀꯣ, ꯆꯍꯤꯁꯨ ꯊꯥꯖꯔꯝꯒꯦ, ꯆꯍꯤ 15ꯒꯤ ꯃꯅꯨꯡꯗ ꯃꯩꯇꯩ ꯑꯩꯈꯣꯏꯁꯦ ꯀꯔꯝꯍꯥꯏꯅ ꯇꯧꯒꯦꯁꯦ ꯌꯦꯡꯉꯣ꯫ ꯉꯁꯤ ꯑꯩ ꯂꯥꯏꯒꯤ ꯃꯃꯥꯡꯗ ꯂꯦꯞꯄ ꯉꯥꯡꯉꯤꯅꯤꯀꯣ ꯑꯩ ꯉꯥꯡꯉꯤꯁꯦ꯫ ꯍꯌꯦꯡ ꯌꯦꯡꯉꯣ, ꯆꯍꯤ 15ꯁꯦ ꯃꯌꯥꯝ ꯂꯣꯏ ꯍꯤꯡꯈꯤꯅꯤꯅ ꯑꯩꯈꯣꯏ ꯃꯩꯇꯩ ꯀꯃꯥꯏꯅ ꯇꯧꯒꯦꯁꯦ ꯑꯝꯇ ꯌꯦꯡꯉꯨ꯫ ꯃꯔꯝ ꯍꯥꯏꯔꯛꯀꯦ, ꯑꯩ ꯍꯥꯏꯖꯔꯒꯦ꯫ ꯏꯟꯗꯤꯌꯥ ꯒꯚꯔꯟꯃꯦꯟꯠꯅ ꯂꯥꯎꯊꯣꯛꯈ꯭ꯔꯦ, 2026 ꯀꯣ, 25 ꯍꯥꯏꯔꯁꯤ, 25ꯁꯤꯗ ꯃꯤꯀꯣꯛ ꯊꯤꯒꯅꯤ ꯍꯥꯏ꯫ ꯃꯤꯀꯣꯛ ꯍꯥꯏꯗꯤ ꯀꯩꯅꯣ? ꯃꯤ ꯃꯁꯤꯡ ꯊꯤꯒꯅꯤ ꯍꯥꯏꯕꯅꯤ꯫ ꯇꯥꯎꯀꯣ, ꯑꯉꯥꯡꯁꯦ ꯅꯣꯏ ꯇꯥꯎ, ꯄꯨꯛꯅꯤꯡ ꯆꯪꯅ ꯇꯥꯎ꯫ ꯅꯣꯏꯅꯤ ꯌꯥꯝ ꯃꯔꯨ ꯑꯣꯏꯔꯤꯁꯦꯀꯣ꯫ ꯑꯩꯈꯣꯏꯒꯤꯅꯦ, ꯁꯦꯟꯁꯁ ꯍꯥꯏꯗꯨꯅꯤ ꯏꯪꯂꯤꯁꯇ꯫ ꯃꯤ ꯃꯁꯤꯡ ꯊꯤꯕ, ꯃꯤ ꯃꯁꯤꯡ ꯍꯥꯏꯗꯤ ꯌꯨꯝ ꯑꯃꯗ ꯃꯤ ꯀꯌꯥ ꯂꯩꯒꯦ, ꯃꯤ ꯃꯉꯥ ꯂꯩꯕ, 10 ꯂꯩꯕ ꯍꯥꯏꯅ ꯌꯨꯝꯀꯣꯛꯀꯤ ꯃꯁꯤꯡ ꯊꯤꯕꯁꯦ, ꯁꯤ ꯁꯦꯟꯁꯁ ꯀꯧꯏꯀꯣ꯫ ꯁꯦꯟꯁꯁꯁꯦ 2025ꯁꯤꯗ ꯇꯧꯔꯅꯦꯕ, ꯍꯟꯗꯛꯀꯤ ꯆꯍꯤꯗ ꯇꯧꯅꯦꯕꯀꯣ꯫ ꯑꯗꯨꯒ ꯁꯦꯟꯁꯁꯁꯦ ꯀꯔꯝꯕ ꯃꯇꯝꯗ ꯂꯣꯏꯅꯤ? 2026ꯇ ꯂꯣꯏꯅꯦꯕꯀꯣ꯫ ꯍꯦꯛ ꯂꯣꯏꯕꯒ ꯗꯤꯂꯤꯃꯤꯇꯦꯁꯟ ꯇꯧꯅꯤ꯫ ꯗꯤꯂꯤꯃꯤꯇꯦꯁꯟꯗꯗꯤ ꯀꯩꯅꯣ? ꯗꯤꯂꯤꯃꯤꯇꯦꯁꯟꯗꯗꯤ ꯌꯦꯡꯉꯣ, ꯑꯩꯈꯣꯏꯒꯤ ꯑꯦꯁꯦꯝꯕ꯭ꯂꯤ ꯀꯟꯁꯇꯤꯇ꯭ꯋꯦꯟꯁꯤ ꯀꯌꯥꯅꯣ? 60 ꯂꯩꯗꯅ, 60 ꯂꯩꯔꯤꯁꯦ, MLAꯁꯦ 60ꯗꯤ ꯑꯗꯨꯝ ꯂꯩꯕ, ꯑꯗꯨꯒ ꯀꯦꯟꯗ꯭ꯔꯁꯦ ꯁꯦꯝꯗꯣꯛꯀꯗꯧꯔꯤꯕ꯫ ꯀꯛꯆꯤꯡꯁꯦ ꯂꯩꯒꯗ꯭ꯔꯥ ꯂꯩꯔꯣꯏꯗ꯭ꯔꯥ ꯈꯪꯗ꯭ꯔꯦ꯫ ꯀꯃꯥꯏꯅ ꯂꯩꯗꯣꯏꯅꯣ ꯂꯩꯔꯣꯏꯗ꯭ꯔꯥ ꯈꯪꯗ꯭ꯔꯦ ꯍꯥꯏꯔꯒꯗꯤ, ꯀꯛꯆꯤꯡꯒꯤ ꯃꯤꯁꯤꯡꯁꯦ ꯍꯧꯖꯤꯛ ꯚꯣꯇꯔꯁꯦ ꯀꯌꯥ ꯂꯩꯒꯦ ꯍꯥꯏ ꯀꯥꯟꯗ 35,000 ꯂꯩ ꯂꯧꯔꯁꯦꯕꯀꯣ꯫ 35 ꯂꯩꯕꯁꯤꯗ ꯑꯩꯈꯣꯏꯒꯤ ꯃꯅꯤꯄꯨꯔꯒꯤ ꯑꯄꯨꯟꯕ ꯃꯤꯒꯤ ꯃꯁꯤꯡꯁꯦ, ꯃꯁꯤꯡꯁꯤꯅ ꯀꯦꯟꯗ꯭ꯔ 60ꯁꯤꯗ, ꯑꯦꯁꯦꯝꯕ꯭ꯂꯤ ꯁꯤꯠ 60ꯁꯤꯗ ꯌꯦꯟꯊꯣꯛꯑꯣꯕꯀꯣ꯫ ꯌꯦꯟꯊꯣꯛꯑꯀꯥꯟꯗ, ꯀꯦꯟꯗ꯭ꯔ ꯑꯃꯃꯝꯒꯤ ꯁꯥꯒꯗꯧꯕ ꯃꯤꯁꯦ 70,000 70,000ꯅ ꯁꯥꯒꯗꯕꯅꯤ꯫ ꯚꯣꯇꯔ 70 70ꯅ 70,000ꯅ ꯁꯥꯅꯤ ꯍꯥꯏꯔꯒꯗꯤ ꯁꯤ ꯁꯨꯗ꯭ꯔꯦꯗꯅ, ꯀꯛꯆꯤꯡꯁꯤ ꯁꯨꯗ꯭ꯔꯦ, 35ꯗ ꯉꯥꯏꯔꯕꯅꯤꯅ ꯇꯪꯈꯥꯏ ꯑꯃ ꯋꯥꯠꯂꯦꯀꯣ꯫ ꯋꯥꯠꯂꯕꯅꯤꯅ ꯀꯛꯆꯤꯡꯁꯤ ꯃꯨꯊꯠꯂꯣ, ꯑꯗꯨꯒ ꯋꯥꯕꯒꯥꯏꯗ ꯄꯨꯂꯞ ꯄꯨꯜꯂꯣ, ꯅꯕꯥꯅꯤꯁꯤ ꯃꯁꯤꯡ ꯌꯥꯝꯗꯕꯅꯤꯅ ꯍꯥꯏꯅ ꯀꯛꯆꯤꯡ ꯑꯗꯨꯝ ꯃꯨꯠꯂꯦ, ꯋꯥꯕꯒꯥꯏ ꯑꯣꯟꯈ꯭ꯔꯦꯁꯦ꯫ ꯁꯤ ꯑꯣꯜꯂꯦꯀꯣ꯫ ꯁꯨꯃꯥꯏꯅ ꯇꯧꯗꯅ ꯃꯩꯇꯩꯅ ꯑꯩꯈꯣꯏꯅ MLA ꯑꯣꯏꯅ ꯐꯪꯉꯝꯕ ꯁꯤꯠꯁꯦ ꯍꯟꯗꯛꯀꯤꯁꯤꯗ 8ꯗꯒꯤꯅ 10 ꯐꯥꯎ ꯃꯥꯡꯈ꯭ꯔꯅꯦꯕ꯫ ꯃꯩꯇꯩꯒꯤꯅ ꯑꯣꯏꯔꯝꯕ ꯁꯤꯠꯁꯦ 8ꯗꯒꯤꯅ 10 ꯐꯥꯎ ꯃꯥꯡꯈ꯭ꯔꯅꯤ꯫ ꯀꯔꯤꯅꯣ ꯃꯥꯡꯗꯣꯏꯁꯦ ꯌꯦꯡꯁꯤꯀꯣ꯫ ꯑꯩꯈꯣꯏꯒꯤ ꯃꯩꯇꯩꯒꯤ ꯃꯁꯤꯡꯁꯦ ꯑꯩꯈꯣꯏꯅ ꯌꯦꯡꯕ ꯀꯥꯟꯗ ꯂꯥꯈ 15ꯗꯒꯤ ꯍꯦꯟꯗꯦ꯫ Only 15 ꯂꯥꯈ ꯈꯛꯇꯅꯦ ꯑꯩꯈꯣꯏ ꯂꯩꯔꯤꯁꯦꯀꯣ꯫ ꯑꯗꯨꯒ ꯅꯥꯒꯥꯒꯤ ꯃꯁꯤꯡꯁꯦ ꯍꯧꯖꯤꯛ ꯂꯥꯈ 8 ꯂꯩ꯫ ꯂꯥꯈ 8ꯅꯤꯀꯣ꯫ ꯀꯨꯀꯤꯒꯤꯁꯦ ꯃꯣꯏꯅ ꯍꯟꯊꯩ, ꯂꯥꯈ 7ꯃꯨꯛ ꯂꯩꯕꯅꯤ꯫ ꯑꯗꯣ ꯃꯣꯏ ꯑꯁꯣꯝ ꯅꯥꯀꯟꯗꯒꯤ ꯃꯌꯥꯝ ꯑꯃ ꯍꯣꯟꯖꯜꯂꯛꯈ꯭ꯔꯦꯗ ꯍꯟꯗꯛꯀꯤ ꯂꯥꯟ ꯃꯅꯨꯡꯁꯤꯗ꯫ ꯑꯗꯨꯅ ꯃꯣꯏꯁꯨ 8ꯒꯤ ꯃꯌꯥꯗ ꯂꯩꯈ꯭ꯔꯅꯦꯕꯀꯣ꯫ 8 ꯃꯌꯥ ꯂꯩꯔꯝꯃꯅꯤ꯫ ꯑꯗꯨꯅ ꯀꯩꯗꯧꯔꯦ? ꯅꯤꯄꯥꯟ ꯑꯅꯤ 16꯫ ꯑꯩꯈꯣꯏꯗꯒꯤꯗꯤ ꯃꯣꯏꯅ ꯍꯦꯟꯈ꯭ꯔꯦꯀꯣ꯫ ꯍꯦꯟꯈ꯭ꯔꯒꯗꯤ ꯉꯁꯥꯏꯒꯤ 60 ꯂꯩꯔꯝꯕꯗꯣ ꯇꯪꯈꯥꯏ ꯌꯦꯟꯅꯔꯣꯅꯦ꯫ 30, ꯃꯣꯏꯅ 30꯫ ꯑꯗꯣ ꯃꯣꯏꯅ ꯈꯔ ꯍꯦꯟꯈꯤꯕꯒꯤ ꯃꯣꯏꯗ ꯑꯅꯤ ꯑꯃ ꯈꯥꯏꯈ꯭ꯔꯣ꯫ 32 ꯂꯧꯈ꯭ꯔꯦꯀꯣ꯫ ꯑꯗꯨꯅ ꯀꯩꯗꯧꯔꯦ? ꯍꯌꯦꯡ ꯒꯚꯔꯟꯃꯦꯟꯠ ꯁꯦꯝꯃꯛꯄ ꯃꯇꯝꯗꯗꯤ ꯀꯩꯗꯧꯔꯦ? ꯅꯥꯒꯥ ꯅꯣꯏꯅ ꯑꯃꯨꯛ ꯆꯤꯐ ꯃꯤꯅꯤꯁꯇꯔ ꯑꯣꯏꯔꯣ, ꯃꯣꯏ ꯑꯃꯨꯛ ꯁꯧꯒꯠꯂꯒꯦꯅ ꯑꯃꯨꯛ ꯁꯧꯒꯠꯄ꯫ ꯑꯗꯒꯤ ꯀꯨꯀꯤ ꯅꯣꯏꯅ ꯃꯊꯪꯒꯤ ꯍꯟꯗꯛꯀꯤ ꯇꯔꯟꯁꯤ ꯇꯥꯔꯦ, ꯑꯩꯈꯣꯏ ꯅꯥꯒꯥꯅ ꯑꯃꯨꯛ ꯁꯧꯒꯠꯂꯒꯦꯅ ꯃꯣꯏꯅ ꯑꯃꯨꯛ ꯑꯣꯏꯕ꯫ ꯑꯗꯨꯒ ꯑꯩꯈꯣꯏꯅ ꯁꯣꯝ ꯅꯥꯀꯟꯗ ꯍꯣꯏ ꯂꯥꯎꯕ꯫ ꯂꯥꯏꯅꯤꯡꯊꯧ ꯂꯥꯏꯔꯦꯝꯕꯤ ꯃꯗꯥꯏ ꯃꯁꯥ ꯍꯥꯏꯔꯒ ꯃꯌꯥꯝꯅ ꯑꯣꯏꯅ ꯂꯥꯎꯏꯗꯅ, ꯑꯗꯨꯃꯥꯏꯅ ꯑꯩꯈꯣꯏꯅ ꯂꯥꯎ ꯂꯩꯍꯧꯗꯣꯏꯕ꯫ ꯃꯁꯤꯅꯤꯀꯣ ꯑꯩꯈꯣꯏꯅ ꯃꯩꯇꯩ ꯃꯨꯠꯄ, ꯃꯩꯇꯩ ꯃꯨꯠꯄ ꯍꯥꯏꯅ ꯍꯥꯏꯔꯤꯁꯦ꯫ ꯑꯗꯨꯗꯤ ꯀꯩꯗꯧꯔꯦ? ꯃꯩꯇꯩꯅ ꯆꯤꯐ ꯃꯤꯅꯤꯁꯇꯔ ꯑꯣꯏꯕ ꯐꯪꯉꯔꯣꯏ꯫ ꯃꯩꯇꯩꯅ ꯆꯤꯐ ꯃꯤꯅꯤꯁꯇꯔ ꯑꯣꯏꯕ ꯃꯅꯤꯄꯨꯔꯁꯦ ꯐꯪꯉꯔꯣꯏ꯫ ꯀꯅꯥꯅ ꯑꯣꯏꯅꯤ? ꯑꯃꯨꯛꯅ ꯅꯥꯒꯥꯅ ꯑꯣꯏꯅꯤ, ꯑꯃꯨꯛꯅ ꯀꯅꯥꯅ ꯑꯣꯏꯅꯤ? ꯀꯨꯀꯤꯅ ꯑꯣꯏꯅꯦꯕꯀꯣ꯫ ꯑꯗꯨꯒ ꯃꯩꯇꯩꯒꯤꯗꯤ ꯇꯉꯥꯏ ꯐꯗꯅ ꯃꯟꯇ꯭ꯔꯤ ꯑꯍꯨꯝ ꯄꯤꯔꯣ, ꯃꯔꯤ ꯄꯤꯔꯣ ꯇꯣꯛꯑꯣꯅ ꯑꯩꯈꯣꯏꯅ ꯁ꯭ꯋꯥꯏꯗ ꯍꯧꯖꯤꯛ ꯇꯧꯅꯔꯤꯁꯦ꯫ ꯍꯧꯖꯤꯛ ꯇꯧꯀꯥꯟꯗ ꯇ꯭ꯔꯥꯏꯕꯦꯜꯁꯤꯡꯒꯤ ꯀꯌꯥ ꯀꯌꯥ ꯁꯤꯠ ꯀꯌꯥ ꯄꯤ, ꯃꯟꯇ꯭ꯔꯤ ꯑꯅꯤ ꯑꯍꯨꯝ ꯄꯤꯔ ꯇꯣꯛꯏꯗꯅ, ꯁꯨꯃꯥꯏꯅ ꯇꯧꯅ ꯃꯩꯇꯩꯒꯤ ꯁꯤꯠ ꯑꯅꯤ ꯑꯍꯨꯝ ꯄꯤꯔ ꯇꯣꯛꯄꯤ꯫ Cha hi Hemanta Ningombam hin asei na hin. Meitei ahung kichai ding hi bomb hung khel ha a kichai ding ahipoi. A system a kichai ding ahi, midang ho a population ahung khang cheh cheh ding, Meitei population ahung lhom phat le Meitei kichai ding ahi tia asei hin. Na chuban le asei kit na hin, Meitei ten cha tamtah tah inei lou jeh uvin lhom suh cheh cheh u ahi. Ihung lhom phat leu ipi hin tohkhah ding ham kahin sei ding ahi. Meitei hi kichai ding ahi. Gal thu jong seida uvin tia hi asei hin. Na chuban le aga sei kit na hin, a Meitei kichai ding ahi tua, Meitei ahat e kiti hi ipi jeh a ham iti le political will anei jeh a Manipur political war power jouse anei kit ahi. Eiho Meitei ten assembly a thulhut na isem u chu koi ham adoudal theilou ahi, koima chan doudal theilou ahi, tia asei hin. Chuban le asei kit na hin, tia hin asei kit in. Thinglhang min apohdoh thu chu kimoh pass theilou ahi, alhom jeh in tia hi asei hin na. Laiya hi aga sei kit na hi tia hi le. Meitei ahung lhom cheh cheh a, thinglhang mi MLA ho ahung tam cheh cheh le thulhut na ahin sem u le Meitei in adoudal jou lou ding ahitai, kei le Arambai in jong kadoudal jou lou ding ahi, tia hi asei hin na. Ti kan phondoh e, akum jong katep thei ahi, kum 15 jou le Meitei ho itobanga i um diu, i lai up masanga hi, lai up masanga ti dom chu Pathen masanga ti dan hi sei nge tia hi asei hin. India government in aphongdoh e, 2024 na census hung kila ding ahin, tukum a 2026 kum le ai ding ahi, delimitation hung kibol in tin, assembly constituency 60 hi 60 in um in tin, hinla phaigam a MLA 9 le 10 ho hi hung bei in tin, thinglhang mi ho MLA 9 le 10 in kibe in tin, Meitei hi population lakh 15 vel bep ahin, Naga lakh 9 ahin, Kuki hi lakh 7 ahin, gal jeh in akem suh e tia hi asei hin na. Chuban le asei kit in, thinglhang a, thinglhang mi Naga, Kuki population ahung kigop phat leu, Meitei sanga hung tam jo ding ahi, two term Naga CM hin tin, next term le Kuki hung hi ding ahi, ahin ti diu ahi tia asei hin na. Chuban le lai ga sei kit na hin. Hiche phat chu le Meitei ho hi kichai ahitai, Manipur a Meitei CM um kha tapon tin, khatvei le Naga hi, khatvei le Kuki, hitia chu tribal mi CM hung ding ahitai. Tua Meitei in minister post khat le ni eipeh banga hi Meitei khat le ni tribal CM in minister post eipeh uvin tin hiche ding chu ahi, hitabang ding chu ahi, tia hi asei hin na. Chuban le eihon amaho chunga eibol bang bang uva hi amahon jong ahin bol ding ahi tia achaina nung pen a asei hin na. Tu chan chu hin kaga ledoh thei chu nahon jong nahet them soh kei diu na katahsan tan. Ahet chen lailou hon jong hoitah in ngai kit leu chun het be diu ahitan, hijongle tunia ka video sem thei kaga boldoh thei chu hichan hin tan tin, phat ding kit dang ding video kabol tengle kisem thei thei, kasem tengle kimuto taute, hijongle tunia ding video chu hichan chai ta kate.